ꓕꓲ ꓟꓵ ꓕꓲ ꓟꓴꓽ ꓗꓪ ꓔꓬ ꓟ ꓮꓽ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓟꓲ ꓟꓲ ꓝꓮꓲ ꓕꓲ ꓧꓪꓹ ꓢꓲ ꓒꓽ ꓬꓰ-ꓢꓴ ꓢꓯꓸ ꓒꓬꓱꓽ ꓗꓪ ꓐꓽ ꓢꓴ ꓙꓲ ꓘ-ꓪꓵ-ꓜꓲ ꓟꓸ ꓟꓲꓽ ꓥꓳ꓿ ꓢꓲ ꓒꓽ ꓬꓰ-ꓢꓴ ꓢꓯꓸ ꓐꓬꓱꓽ The Passion of the Christ ꓢꓯꓸ ꓐꓬꓱꓽ ꓔꓯ ꓣꓳꓽ ꓮꓽ ꓙꓵ ꓡꓳꓸ ꓠꓬꓲ ꓟ ꓥꓳ꓿ 1997 ꓘꓳꓼ ꓕꓯ ꓬꓲ ꓠꓬ ꓟꓲ ꓓꓳꓽ ꓟꓽ ꓙꓳ꓿ ꓖꓳ ꓟ ꓡꓰ ꓟꓽ ꓞꓲ ꓬꓲ ꓠꓬ ꓢꓯꓸ ꓐꓬꓱꓽ ꓓꓵꓽ ꓟ ꓗꓪ ꓐ ꓠꓹ ꓟ ꓐꓱ ꓶ ꓢꓯꓼ ꓕꓴ ꓔꓬ ꓟ ꓬꓲ ꓙꓵꓽ ꓥꓳ꓿ ꓖꓳ ꓕꓲ ꓙꓵꓹ ꓗꓪ The Red Tie Line ꓐꓯˍ ꓟ ꓢꓲ ꓡꓯꓼ ꓧꓪ ꓟ ꓢꓯꓸ ꓐꓬꓱꓽ ꓗꓪ ꓙꓲ ꓘ-ꓪꓵ-ꓜꓲ ꓐ ꓠꓹ ꓟ ꓐꓱ ꓶ ꓢꓯꓼ ꓕꓴ ꓔꓬ ꓟ ꓕꓲ ꓙꓵꓹ ꓟꓲ ꓥꓳ꓿ ꓢꓯꓸ ꓐꓬꓱꓽ ꓓꓵꓽ ꓒ ꓓꓽ-ꓣꓯ-ꓔ ꓕꓯ-ꓣꓷ-ꓢ ꓟꓯ-ꓡꓲ ꓐꓯ ꓢꓴ ꓓꓽ-ꓣꓯ-ꓔ ꓟ ꓠꓬ Red Tie Line ꓐꓯˍ ꓟ ꓢꓯꓸ ꓐꓬꓱꓽ ꓔꓯ ꓓꓵꓽ ꓠꓹ ꓟ ꓐꓱ ꓶ ꓡ ꓞꓳ ꓮꓽ ꓟꓬ ꓔꓯ ꓘꓴˍ ꓟ ꓕꓲ ꓙꓵꓹ ꓟꓲ ꓥꓳ꓿ ꓖꓳ ꓕꓲ ꓙꓵꓹ ꓗꓪ ꓙꓲ ꓘ-ꓪꓵ-ꓜꓲ ꓟꓲ ꓢꓯꓸ ꓒꓬꓱꓽ ꓗꓪ ꓬꓲ ꓐ ꓠꓹ ꓟ ꓐꓱ ꓶ ꓢꓯꓸ ꓒꓬꓱꓽ ꓓꓵꓽ ꓒ ꓕꓯ-ꓣꓷ-ꓢ ꓟꓯ-ꓡꓲ ꓒꓴꓽ ꓗꓪ ꓙꓰ ꓢꓲ ꓠꓬꓲ ꓫꓸ ꓕꓱ ꓠꓹ ꓟ ꓐꓱ ꓶ ꓓꓴꓽ ꓙꓽ ꓞꓰꓹ ꓗꓷꓳ꓿ ꓖꓳ ꓡꓱ ꓥ ꓟꓲ ꓙꓲ ꓘ-ꓪꓵ-ꓜꓲ ꓬꓲ ꓠꓯꓸꓼ ꓗꓪ ꓢꓯꓸ ꓐꓬꓱꓽ ꓗꓪ ꓮ ꓡꓲ ꓐꓰ ꓐ ꓠꓹ ꓟ ꓢꓷꓸ ꓠꓲꓹ ꓥ ꓟꓲ ꓟꓽ ꓢꓷ꓿ ꓖꓳ ꓟ ꓡꓰ ꓟꓽ ꓞꓲ ꓬꓲ ꓠꓬ ꓢꓯꓸ ꓐꓬꓱꓽ ꓗꓪ ꓕꓲ ꓧꓪꓹ ꓥ ꓟꓲ ꓟꓽ ꓐ ꓪ ꓠꓬꓲ꓿ ꓖꓳ ꓟ ꓪꓴꓸ ꓠꓬꓲ ꓬꓲ ꓠꓬ ꓮꓽ ꓟꓬꓹ ꓓꓴꓽ ꓙꓽ ꓟꓬꓽ ꓡꓰꓳ꓿ ꓬꓲ ꓠꓬ ꓢꓯꓸ ꓒꓬꓱꓽ ꓓꓵꓽ ꓒ ꓦꓲ ꓟꓲꓸ ꓙꓬ ꓗꓪ ꓛꓲˍ ꓕꓯ ꓬꓲ ꓜꓶꓽ ꓔꓬ ꓟ ꓟꓳꓻ ꓓꓳ ꓘꓴꓽ ꓗꓪ ꓓꓳ ꓢꓲ ꓠꓬꓲ ꓢꓯꓸ ꓒꓬꓱꓽ ꓓꓵꓽ ꓟ ꓗꓪ ꓐ ꓠꓹ ꓟ ꓐꓱ ꓶ ꓢꓯꓸ ꓒꓬꓱꓽ ꓓꓵꓽ ꓒ ꓔꓯ ꓫꓸ ꓕꓱ ꓓꓴ ꓥ ꓢꓶꓽ ꓟꓽ ꓕꓱ ꓓꓴ ꓥ ꓢꓶꓽ ꓐꓯ ꓢꓶ ꓮꓽ ꓟꓬꓹ ꓓꓴꓽ ꓙꓽ ꓟꓶ ꓡꓰꓳ꓿ ꓖꓳ ꓕꓲ ꓙꓵꓹ ꓗꓪ ꓬꓲ ꓠꓬ ꓬꓲ ꓮ ꓕꓯꓽ ꓟꓲ ꓪꓽ ꓘꓴˍ ꓟ ꓔꓯ ꓓꓴꓽ ꓙꓽ ꓡ ꓢꓲ ꓠꓬꓲ ꓢꓯꓸ ꓒꓬꓱꓽ ꓓꓵꓽ ꓒ ꓦꓲ ꓘꓴꓽ ꓗꓪ ꓟꓽ ꓓꓴꓽ ꓡꓰˍ ꓕꓯ ꓬꓲ ꓦꓽ ꓢꓲ ꓠꓬꓲ ꓬꓲ ꓚꓲ ꓛꓬ ꓪꓽ ꓘꓴ ꓗꓷꓳ꓿ ꓖꓳ ꓕꓲ ꓙꓵꓹ ꓗꓪ ꓟꓶ ꓘꓶꓼ ꓬꓲ ꓙꓵꓹ ꓠꓬ ꓛꓳꓼ ꓙꓲ ꓛꓲꓳ꓿ ꓙꓲ ꓘ-ꓪꓵ ꓬꓲ ꓚꓲ ꓛꓬ ꓪꓽ ꓘꓴ ꓔꓬ ꓟ ꓪꓴꓸ ꓠꓬꓲ ꓛꓳꓼ ꓙꓲ 10 ꓧꓶ ꓬꓲ ꓙꓵꓹ ꓞꓰꓻ ꓡꓰꓳ꓿ ꓖꓳ ꓕꓲ ꓙꓵꓹ ꓗꓪ ꓬꓲ ꓠꓲꓹ ꓟ ꓗꓪ ꓠꓬ ꓮ-ꓟꓷ-ꓣꓲ-ꓗꓷ ꓗꓪ ꓪ-ꓫꓲ-ꓠ ꓗꓪ ꓡꓽ ꓙꓰ ꓢꓲ ꓠꓬꓲ ꓐ-ꓢꓲ-ꓗꓷ-ꓑꓳ ꓡꓳ ꓖꓪ ꓚꓱꓹ ꓗꓪ ꓬꓲ ꓕꓲ ꓜꓶꓻ ꓡꓱꓸꓼ ꓡꓳ ꓖꓪ ꓠꓹ ꓟ ꓐꓱ ꓶ ꓓꓴꓽ ꓙꓽ ꓗꓷꓳ꓿ ꓖꓳ ꓡꓱ ꓥ ꓟꓲ ꓙꓲ ꓘ-ꓪꓵ-ꓜꓲ ꓠꓬ ꓟꓲ ꓓꓳꓽ ꓮꓽ ꓟꓬꓹ ꓙꓳˍ ꓟ ꓢꓯꓸ ꓐꓬꓱꓽ ꓓꓳ ꓒ ꓔꓯ-ꓣꓷ-ꓢ ꓟꓯ-ꓡꓲ ꓦꓲ ꓘꓴꓽ ꓗꓪ ꓙꓰ ꓢꓲ ꓠꓬꓲ ꓫꓸ ꓕꓱ ꓠꓹ ꓟ ꓐꓱ ꓶ ꓝꓮꓲ ꓕꓲ ꓧꓶꓸ ꓓꓴꓽ ꓙꓽ ꓗꓷꓳ꓿ ꓖꓳ ꓡꓱ ꓥ ꓟ ꓪꓴꓸ ꓠꓬꓲ ꓬꓲ ꓠꓬ ꓦꓲ ꓘꓴꓽ ꓗꓪ ꓓꓴꓽ ꓠꓹ ꓟ ꓐꓱ ꓶ ꓮꓸ ꓘꓶꓽ ꓲꓼ ꓗꓷ ꓕꓯ ꓤ ꓟꓶ ꓕꓲ ꓪꓽ ꓠꓬ ꓬꓲ ꓔꓯ ꓮꓸ ꓘꓶꓽ ꓒꓴꓽ ꓡ ꓡꓳ꓿ ꓖꓳ ꓤ ꓟꓶ ꓠꓬ ꓡꓯꓼ ꓐꓲ ꓗꓪ ꓡꓯꓼ ꓐꓳ ꓔꓶꓸ ꓓꓴ ꓔꓯ ꓓꓱꓼ ꓔ ꓟ ꓬꓲ ꓟꓳꓻ ꓗꓷꓳ꓿ ꓖꓳ ꓢꓲ ꓠꓬꓲ ꓙꓲ ꓘ-ꓪꓵ-ꓜꓲ ꓠꓬ ꓖꓳ ꓤ ꓟꓶ ꓤ ꓔꓯ ꓠ ꓠꓬꓲ ꓗꓷ ꓟ ꓠꓬ ꓠꓴ ꓦ ꓡꓱ ꓢꓴ ꓕꓳ ꓪꓽ ꓥ ꓡ ꓐꓰ ꓠ ꓠꓬꓲˍ ꓡꓳ꓿ ꓖꓳ ꓙ ꓟꓶ ꓙ ꓠꓬ ꓥꓳ ꓥꓪ ꓠꓬ ꓦ ꓡꓱ ꓢꓴ ꓕꓳ ꓪꓽ ꓥꓴ ꓫꓸ ꓕꓱˍ ꓡꓳ꓿ ꓖꓳ ꓕꓯ ꓙꓲ ꓘꓹ ꓪꓵ ꓤ ꓟꓲ ꓥꓪ ꓥ ꓟꓲ ꓦ ꓡꓱ ꓢꓴ ꓕꓳ ꓪꓽ ꓥꓴ ꓫꓸ ꓕꓱ ꓢꓲ ꓦꓲ ꓘꓴꓽ ꓗꓪ ꓓꓴꓽ ꓡꓰꓳ꓿ ꓟꓽ ꓟꓶ ꓢꓲ ꓟꓲ ꓓꓳꓽ ꓮꓽ ꓟꓬꓹ ꓙꓳˍ ꓟ ꓢꓯꓸ ꓒꓬꓱꓽ ꓓꓱꓽ ꓒ ꓠꓬ ꓦꓲ ꓘꓴꓽ ꓗꓪ ꓬꓲ ꓑ ꓕꓲ ꓗꓪ ꓡꓻ ꓢꓲ ꓠꓬꓲ ꓙꓲ ꓘꓹ ꓪꓵ ꓤ ꓐꓰ ꓫꓸ ꓕꓱ ꓡꓰ ꓧꓳꓽ ꓡꓰꓳ꓿ ꓖꓳ ꓗꓸ ꓠꓯꓸ ꓬꓲ ꓠꓬ ꓦꓲ ꓘꓴꓽ ꓗꓪ ꓬꓯꓼ ꓡ ꓕꓯ ꓬꓲ ꓠꓬ ꓢꓯꓸ ꓒꓬꓱꓽ ꓗꓪ ꓐ ꓪ ꓥ ꓢꓶ ꓟꓽ ꓐ ꓪ ꓥ ꓢꓶ ꓐꓰ ꓮꓽ ꓟꓬꓹ ꓓꓴꓽ ꓙꓽ ꓢꓲ ꓦꓲ ꓘꓴꓽ ꓗꓪ ꓬꓲꓼ ꓡꓺꓳ꓿ ꓦꓲ ꓘꓴꓽ ꓗꓪ ꓡꓽ ꓛꓲ ꓕꓯ ꓪꓴ-ꓢ ꓔꓯ ꓪꓽ ꓘꓴ ꓢꓲ ꓠꓬꓲ ꓪꓴ-ꓢꓺꓳ ꓥꓪ ꓢꓯꓸ ꓒꓬꓱꓽ ꓗꓪ ꓐ ꓪ ꓚꓵꓹ ꓐꓰ ꓮꓽ ꓟꓬꓹ ꓪꓽ ꓘꓴ ꓗꓷꓳ꓿ ꓢꓯꓸ ꓒꓬꓱꓽ ꓓꓱꓽ ꓒ ꓥ ꓟꓲ ꓬꓲ ꓔꓯ ꓠꓴ ꓠꓬ ꓟꓶꓼ ꓘꓶꓼ ꓚꓵ ꓗꓪ ꓬꓲ ꓔꓯ ꓙꓲ ꓘꓹ ꓪꓵ ꓤ ꓠꓴ ꓠꓬ ꓣꓷꓼ ꓕꓸ ꓡꓯꓹ ꓢꓯꓸ ꓒꓬꓱꓽ ꓗꓪ ꓐ ꓠꓹ ꓟ ꓐꓱ ꓶ ꓠꓴ ꓔꓯ ꓢꓲ ꓗꓷꓳ ꓐꓰ ꓬꓲ ꓓꓳꓽ ꓐꓯ ꓟꓸ ꓗꓷꓳ꓿ ꓖꓳ ꓕꓯ ꓬꓲ ꓠꓬ ꓮꓽ ꓟꓬꓹ ꓗꓸ ꓛꓲꓽ ꓢꓲ ꓠꓬꓲ ꓪꓴ-ꓢ ꓔꓯ ꓫꓱꓸ ꓖꓶ ꓗꓷꓳ꓿ ꓙꓲ ꓘꓹ ꓪꓵ ꓤ ꓟꓲ ꓮꓽ ꓟꓬꓹ ꓢꓯꓼ ꓕꓴ ꓢꓲ ꓣꓷꓼ ꓕꓸ ꓡꓯꓹ ꓐꓯˍ ꓟ ꓢꓯꓸ ꓒꓬꓱꓽ ꓔꓯ ꓙꓲ ꓘꓹ ꓪꓵ ꓤ ꓟꓲ ꓮꓽ ꓟꓬꓹ ꓢꓯꓼ ꓕꓴ ꓢꓲ ꓠꓬꓲ ꓣꓷꓼ ꓕꓸ ꓡꓯꓹ ꓢꓯꓸ ꓒꓬꓱꓽ ꓗꓪ ꓐ ꓐ ꓕꓯ ꓙꓲ ꓘꓹ ꓪꓵ ꓤ ꓟꓲ ꓮꓽ ꓟꓬꓹ ꓢꓯꓼ ꓕꓴ ꓢꓲ ꓠꓬꓲ ꓣꓷꓼ ꓕꓸ ꓡꓯꓹ ꓢꓯꓸ ꓒꓬꓱꓽ ꓗꓪ ꓐꓯ ꓗꓷꓳ꓿ ꓬꓲ ꓟꓶꓽ ꓠꓬ ꓣꓷꓼ ꓕꓸ ꓡꓯꓹ ꓢꓯꓸ ꓒꓬꓱꓽ ꓠꓬ ꓟꓲ ꓠꓯ ꓕꓯꓽ ꓢꓲ ꓗꓪ ꓟꓲ ꓓꓳꓽ ꓮꓽ ꓟꓬꓹ ꓙꓳˍ ꓟ ꓡꓯꓼ ꓫꓴ ꓫꓵꓽ ꓟ ꓔꓯ ꓥ ꓟꓲ ꓧꓳꓹ ꓣꓴ ꓪ ꓡꓰꓳ꓿ ꓖꓳ ꓟ ꓡꓰ ꓟꓽ ꓞꓲ ꓙꓲ ꓘꓹ ꓪꓵ ꓤ ꓠꓬ 2000 ꓘꓳꓼ ꓕꓯ The Count of Monte Cristo ꓐꓯˍ ꓟ ꓢꓯꓸ ꓒꓬꓱꓽ ꓔꓯ ꓥ ꓟꓲ ꓐ ꓠꓹ ꓟ ꓐꓱ ꓶ ꓬꓲ ꓔꓯ ꓢꓯꓸ ꓒꓬꓱꓽ ꓓꓱꓽ ꓒ ꓠꓬ ꓢꓲ ꓗꓷꓳ꓿ ꓖꓳ ꓕꓯ ꓬꓲ ꓠꓬ ꓪꓴ-ꓢ ꓔꓯ ꓝꓮꓲ ꓕꓲ ꓧꓪꓹ ꓮꓽ ꓟꓬꓹ ꓪꓽ ꓘꓴ ꓢꓲ ꓠꓬꓲ ꓮꓽ ꓟꓬꓹ ꓪꓽ ꓪꓴꓽ ꓘꓳꓹ ꓗꓷꓳ꓿ ꓙꓲ ꓘꓹ ꓪꓵ ꓤ ꓟꓲ ꓢꓯꓸ ꓐꓬꓱꓽ ꓔꓶ ꓗꓪ ꓮꓽ ꓟꓬꓹ ꓫꓸ ꓥ ꓟꓲ ꓢꓯꓼ ꓕꓴ ꓢꓲ ꓐꓯ ꓗꓷꓳ꓿ ꓖꓳ ꓟ ꓠꓬ ꓪꓴ-ꓢ ꓡꓲꓽ ꓬꓲ ꓔꓯ ꓖꓶˍ ꓟ ꓣꓱꓽ ꓛꓰ ꓗꓪ ꓐꓰ ꓬꓲ ꓠꓬ ꓢꓯꓸ ꓐꓬꓱꓽ ꓓꓱꓽ ꓪ ꓟ ꓥꓴ ꓖꓳ ꓡꓱ ꓘꓳ ꓣꓴˍ ꓡꓳ꓿ ꓖꓳ ꓟ ꓡꓰ ꓟꓽ ꓞꓲ ꓟꓲ ꓓꓳꓽ ꓮꓽ ꓟꓬꓹ ꓙꓳˍ ꓟ ꓢꓯꓸ ꓒꓬꓱꓽ ꓓꓱꓽ ꓒ ꓟꓯꓼ ꓖꓲ ꓢꓳ ꓠꓬ ꓢꓲ ꓒꓽ ꓬꓰ-ꓢꓴ ꓢꓯꓸ ꓒꓬꓱꓽ ꓓꓱꓽ ꓠꓹ ꓟ ꓐꓱ ꓶ ꓡ ꓞꓳ ꓧꓪ ꓔꓬ ꓡꓳ꓿ ꓖꓳ ꓕꓲ ꓙꓵꓹ ꓗꓪ ꓙꓲ ꓘꓹ ꓪꓵ ꓤ ꓔꓯ ꓓꓱꓽ ꓠꓹ ꓟ ꓐꓱ ꓶ ꓬꓲ ꓔꓯ ꓬꓲ ꓓꓳꓽ ꓐꓯ ꓟꓸ ꓗꓷꓳ꓿ ꓙꓲ ꓘꓹ ꓪꓵ ꓤ ꓟꓲ ꓢꓲ ꓒꓽ ꓬꓰ-ꓢꓴ ꓢꓯꓸ ꓒꓬꓱꓽ ꓓꓱꓽ ꓠꓹ ꓟ ꓐꓱ ꓶ ꓬꓲ ꓔꓯ ꓖꓳ ꓡꓱ ꓐꓯ ꓡ ꓕꓯ ꓬꓲ ꓠꓬ ꓮꓽ ꓟꓬꓹ ꓗꓸ ꓛꓲ ꓢꓲ ꓠꓬꓲ ꓘꓳ ꓣꓴ ꓗꓷꓳ꓿ ꓖꓳ ꓕꓲ ꓙꓵꓹ ꓗꓪ ꓙꓲ ꓘꓹ ꓪꓵ ꓤ ꓟꓲ ꓬꓲ ꓘꓳꓼ 33 ꓘꓳꓼ ꓙꓳˍ ꓥ꓿ ꓬꓲ ꓠꓬ ꓢꓲ ꓒꓽ ꓬꓰ-ꓢꓴ ꓢꓯꓸ ꓒꓬꓱꓽ ꓓꓱꓽ ꓠꓹ ꓟ ꓐꓱ ꓶ ꓬꓲ ꓠꓯꓸꓼ ꓗꓪ ꓫꓵꓽ ꓫꓬꓹ ꓟ ꓦ ꓪꓴ-ꓢ ꓬꓯꓼ ꓡ ꓠꓹ ꓟ ꓐꓱ ꓶ ꓮꓽ ꓟꓬꓹ ꓪꓽ ꓘꓴ ꓗꓷꓳ꓿ ꓙꓲ ꓘ ꓪꓵꓽ ꓤ ꓬꓲ ꓢꓲ ꓟ ꓥ ꓟꓲ ꓬꓲ ꓔꓯ ꓠꓻ ꓓꓴ ꓛꓰꓽ ꓓꓴ ꓟꓽ ꓔꓳꓹ ꓜꓳꓽ ꓠꓹ ꓟ ꓐꓱ ꓶ ꓮ ꓟꓬꓹ ꓪꓽ ꓘꓴ ꓙꓽ ꓗꓷꓳ꓿ ꓙꓲ ꓘ ꓪꓵꓽ ꓤ ꓬꓲ ꓐꓯ ꓟ ꓫꓸ ꓪ ꓘꓶꓽ ꓠꓬ ꓕꓲ ꓢꓲ ꓒꓽ ꓬꓰ-ꓢꓴ ꓢꓯꓸ ꓐꓬꓱꓽ ꓓꓱꓽ ꓟ ꓗꓪ ꓠꓬ ꓬꓲ ꓚꓲ ꓛꓬ ꓠꓬ ꓟꓲ ꓠꓯ ꓗꓪ ꓐꓯ ꓖꓴ ꓟꓽ ꓓ ꓟ ꓡꓰ ꓫꓴ ꓥꓴ ꓐꓰ ꓬꓲ ꓥꓳ ꓗꓳ ꓡꓰ ꓘꓳ ꓣꓴ ꓗꓷꓳ꓿ ꓖꓳ ꓟ ꓡꓰ ꓟꓽ ꓞꓲ ꓔꓲ ꓒ ꓪ ꓔꓲ ꓑꓳꓸ ꓙꓳ ꓑꓳꓸ ꓠꓬꓲꓽ ꓠꓬ ꓬꓲ ꓔꓯ ꓐꓯ ꓟꓸ ꓖꓶ ꓟ ꓫꓸ ꓪ ꓠꓬ ꓣꓳꓽ ꓮꓽ ꓙꓵ ꓠꓬ ꓢꓲ ꓒꓽ ꓬꓰ-ꓢꓴ ꓐꓲ ꓕꓲ ꓪꓺꓼ ꓢꓲ ꓒꓽ ꓬꓰ-ꓢꓴ ꓬꓲ ꓶꓼ ꓓꓳ ꓫꓵꓹ ꓓꓳ ꓐꓯ ꓟꓸ ꓖꓶ ꓕꓲ ꓜꓲ ꓗꓪ ꓟꓸ ꓟꓸ ꓟ ꓡꓲ ꓐꓲ ꓕꓲ ꓪꓺꓼ ꓐꓹ ꓟ ꓔꓯ ꓣꓳꓽ ꓥ ꓟꓲ ꓖꓳ ꓟ ꓔꓯ ꓔꓯ ꓢꓲ ꓠꓬꓲ ꓢꓯꓼ ꓕꓴ ꓙꓲ ꓡꓯ ꓐꓰ ꓐꓯ ꓟꓸ ꓖꓶ ꓟ ꓫꓸ ꓪ ꓠꓬ ꓢꓯꓼ ꓪꓽ ꓟꓬ ꓪ ꓟ ꓫꓸ ꓪ ꓘꓶꓽ ꓔꓲ ꓝꓲ ꓟꓲ ꓥꓴ꓿ ꓢꓲ ꓒꓽ ꓬꓰ-ꓢꓴ ꓢꓯꓸ ꓒꓬꓱꓽ ꓔꓯ ꓓ-ꓪꓴ ꓓꓵꓽ ꓕꓯ ꓡꓽ ꓞꓳ ꓮꓽ ꓟꓬꓹ ꓠꓬ ꓬꓲ ꓒ ꓕꓲ ꓗꓪ ꓔꓬ ꓢꓲ ꓠꓬꓲ ꓟꓯꓼ ꓤ ꓐꓴ ꓥ ꓟꓲ ꓬꓲ ꓔꓯ ꓓꓶꓽ ꓠꓲ ꓫꓸ ꓟꓴ ꓠꓲ ꓖꓳ ꓡꓱ ꓢꓯꓸ ꓒꓬꓱꓽ ꓔꓯ ꓓ-ꓪꓴ ꓓꓵꓽ ꓗꓷꓳ꓿ ꓖꓳ ꓕꓯ ꓙꓲ ꓘ ꓪꓵꓽ ꓤ ꓔꓯ ꓓꓶꓽ ꓕꓯ ꓠꓬ ꓟꓲ ꓠꓯ ꓞꓳ ꓤ ꓕꓲ ꓪꓽ ꓥ ꓟ ꓪꓴꓸ ꓠꓬꓲ ꓬꓲ ꓧꓪꓽ ꓔꓯ ꓓꓶꓽ ꓕꓯ ꓢꓲꓽ ꓓꓳ ꓠꓲ ꓮꓽ ꓟꓬꓹ ꓮꓽ ꓟꓬꓹ ꓠꓻ ꓜꓲꓽ ꓗꓷꓳ꓿ ꓖꓳ ꓡꓱ ꓥ ꓟꓲ ꓬꓲ ꓠꓬ ꓪꓽ ꓘꓴ ꓢꓲ ꓠꓬꓲ ꓪꓴ-ꓢ ꓔꓯ ꓢꓯꓼ ꓪꓽ ꓪꓴꓽ ꓣꓴ ꓢꓲ ꓠꓬꓲ ꓬꓲ ꓠꓬ ꓮꓽ ꓟꓬꓹ ꓫꓸ ꓥ ꓟꓲ ꓢꓲ ꓒꓽ ꓬꓰ-ꓢꓴ ꓢꓯꓸ ꓒꓬꓱꓽ ꓔꓯ ꓓꓵꓽ ꓪ ꓡꓰꓳ꓿ ꓢꓲ ꓒꓽ ꓬꓰ-ꓢꓴ ꓢꓯꓸ ꓒꓬꓱꓽ ꓓꓵꓽ ꓕꓯ ꓲ-ꓓꓲ-ꓡꓲ ꓗꓴꓷꓼ ꓗꓪ ꓗꓴ ꓕꓲ ꓙꓵꓹ ꓠꓬ 11 ꓦ ꓟ ꓪꓴꓸ ꓠꓬꓲ ꓮꓽ ꓟꓬꓹ ꓢꓲ ꓒꓽ ꓬꓰ-ꓢꓴ ꓔꓯ ꓕꓯ ꓔꓶꓸ ꓗꓷ ꓟ ꓪ ꓚꓲ ꓕꓯ ꓫꓵ ꓖꓳ ꓢꓯꓸ ꓒꓬꓱꓽ ꓓꓵꓽ ꓓꓵꓽ ꓕꓯ ꓠꓬ ꓮꓽ ꓟꓬꓹ ꓙꓰ ꓢꓲ ꓠꓬꓲ ꓢꓯꓸ ꓥ ꓟꓲ ꓦ ꓟꓽ ꓘꓴ ꓖꓳ ꓡꓱ ꓐꓰ ꓮꓽ ꓟꓬꓹ ꓫꓸ ꓢꓲ ꓠꓬꓲ ꓓꓵꓽ ꓗꓷꓳ ꓐꓰ ꓬꓲ ꓠꓬ ꓖꓳ ꓡꓱ ꓐꓯ ꓟꓸ ꓖꓶ ꓟ ꓥꓳ꓿ ꓖꓳ ꓡꓱ ꓥ ꓟꓲ ꓬꓲ ꓠꓬ ꓫꓵꓽ ꓫꓬ ꓟ ꓦ ꓪꓴ-ꓢ ꓡꓳꓸ ꓙ ꓔ ꓙ ꓟ ꓪꓴꓸ ꓠꓬꓲ ꓬꓲ ꓠꓬ ꓢꓲ ꓒꓽ ꓬꓰ-ꓢꓴ ꓢꓯꓸ ꓒꓬꓱꓽ ꓔꓯ ꓮꓽ ꓟꓬꓹ ꓢꓯꓼ ꓕꓴ ꓢꓲ ꓠꓬꓲ ꓓꓵꓽ ꓪ ꓡꓰꓳ꓿ ꓢꓲ ꓒꓽ ꓬꓰ-ꓢꓴ ꓟꓸ ꓟ ꓟ ꓡꓲ ꓬꓲ ꓤ ꓐꓰ ꓬꓲ ꓟ ꓮ ꓟꓬ ꓗꓪ ꓛꓲ ꓠꓲꓹ ꓠꓴ ꓡꓯꓽ ꓧꓳ ꓐꓯˍ ꓟ ꓔꓯ ꓥ ꓟꓲ ꓖꓳ ꓢꓯꓸ ꓒꓬꓱꓽ ꓗꓪ ꓣꓳ ꓟꓳꓻ ꓪ ꓓꓻˍ ꓟ ꓥꓳ꓿ ꓬꓲ ꓟꓶꓽ ꓓꓵꓽˍ ꓟ ꓠꓬ ꓗꓳ ꓡ ꓗꓳ ꓕ ꓪꓽ ꓚꓲ ꓗꓪ ꓢꓲ ꓒꓽ ꓬꓰ-ꓢꓴ ꓓꓳ ꓫꓵꓽ ꓢꓲ ꓠꓬꓲ ꓬꓲ ꓧꓪꓽ ꓗꓳ ꓓꓵꓽ ꓔꓯ ꓬꓲ ꓟꓸ ꓟ ꓟ ꓡꓲ ꓡꓯꓼ ꓖꓳ ꓗꓪ ꓙꓳˍ ꓟ ꓠꓬ ꓬꓲ ꓟꓶꓽ ꓓꓵꓽˍ ꓟ ꓟꓲ ꓥꓳ꓿ ꓙꓲ ꓘ ꓪꓵꓽ ꓤ ꓠꓬ ꓙꓵꓻ ꓠꓲꓹ ꓮꓽ ꓟꓬꓹ ꓙꓳ ꓢꓴ ꓕꓲ ꓪꓽ ꓟꓲ ꓥꓳ꓿ ꓬꓲ ꓐꓯˍ ꓟ ꓫꓸ ꓪ ꓘꓶꓽ ꓠꓬ ꓣꓳꓽ ꓟꓲ ꓠꓲ ꓗꓪ ꓢꓯꓸ ꓔꓬ ꓕꓽ ꓠꓬ ꓟꓲ ꓓꓳꓽ ꓮꓽ ꓟꓬꓹ ꓙꓳˍ ꓥ ꓟꓲ ꓮꓽ ꓟꓬꓹ ꓣꓳꓽ ꓪ ꓥ ꓟꓲ ꓖꓳ ꓟ ꓠꓬ ꓟꓲ ꓠꓯ ꓗꓪ ꓛꓬꓹ ꓦꓲ ꓓꓴˍ ꓓꓰꓽ ꓥꓳ꓿ ꓟꓴꓽ ꓗꓪ ꓕꓯꓽ ꓢꓲ ꓗꓪ ꓐꓹ ꓐ ꓪꓴ-ꓢ ꓠꓬ ꓣꓳꓽ ꓟꓲ ꓔꓯ ꓘꓴ ꓢꓲ ꓠꓬꓲ ꓟꓴꓽ ꓗꓪ ꓗꓪ ꓬꓲ ꓗꓪ ꓛꓲ ꓬꓲ ꓥꓳ ꓐꓯ ꓦ ꓡꓱ ꓐꓳ ꓡꓰꓳ ꓐꓰ ꓬꓲ ꓠꓬ ꓦ ꓫ ꓕꓱ ꓗꓷꓳ꓿ ꓬꓲꓼ ꓤ ꓠꓬꓲ ꓤ ꓐꓴ ꓣꓳ ꓥ ꓟꓲ ꓣꓳ ꓒ ꓕꓲ ꓗꓪ ꓔꓬ ꓟ ꓣꓳ ꓛꓳꓽ ꓒꓯꓹ ꓛꓳꓽ ꓤ ꓐꓴ ꓔꓯ ꓠꓲꓹ ꓠꓴ ꓡꓯꓽ ꓧꓳ ꓢꓲ ꓠꓬꓲ ꓢꓯꓸ ꓔꓬ ꓓꓴ ꓬꓲ ꓡꓯ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿